ꓬꓰ-ꓢꓴ ꓙꓲ-ꓢꓴ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ꓿ ꓕꓱ ꓕꓲ ꓫꓵꓽ ꓠꓽ ꓠꓬ ꓘꓴ ꓞꓳ ꓟꓶꓽ ꓘꓳꓼ ꓠꓯꓸꓼ ꓗꓪ 16 ꓫꓵꓽ ꓠꓽ ꓐꓯˍ ꓟ ꓠꓽ ꓦꓬꓼ ꓠꓬꓲ ꓥ ꓡꓳ꓿ ꓬꓲ ꓚꓰ ꓬꓲ ꓪꓴꓸ ꓕꓶ 18 ꓕꓱ 1 ꓝꓲꓸ ꓗꓪ ꓐꓰ 10 ꓝꓲꓸ ꓗꓪ ꓛꓳꓽ ꓠꓬꓲ ꓠꓬ ꓮ-ꓐ-ꓡ-ꓦ ꓠꓬ ꓟꓶ ꓔꓶꓸ ꓦꓲ ꓗꓹ ꓘꓶꓽ ꓓꓴꓽ ꓗꓪ ꓠꓬꓲꓸ ꓠꓸ ꓔꓬ ꓕꓯ ꓪꓰ ꓤ ꓢ ꓣꓳ ꓦꓰꓼ ꓞꓹ ꓟ ꓔꓯ ꓡꓳꓸ ꓟꓴˍ ꓡꓳ꓿ ꓖꓳ ꓕꓯ ꓬꓲ ꓠꓬ ꓖꓳ ꓟ ꓪꓰ ꓤ ꓢ ꓣꓳ ꓔꓯ ꓚꓲꓸ ꓐꓲ ꓘꓳꓹ ꓣꓴ ꓢꓲ ꓬꓲ ꓪꓽ ꓔꓯ ꓖꓶ ꓤ ꓖꓶ ꓓꓳꓻˍ ꓟ ꓙꓽ ꓖꓶ ꓔ ꓡꓳ꓿ ꓤ ꓪꓳꓻ ꓡꓳꓸ ꓪꓴ ꓕꓲ ꓫꓵꓽ ꓡꓰ ꓕꓲ ꓫꓵꓽ ꓖꓶ ꓤ ꓬꓽ ꓔ ꓟ ꓮꓸ ꓠꓬꓲ ꓤ ꓕꓲ ꓘꓹ ꓔꓯ ꓥ ꓟꓲ ꓢꓰꓼ ꓢꓲ ꓠꓬꓲ ꓖꓶ ꓤˍ ꓟ ꓚꓱꓹ ꓡꓳꓸ ꓟꓴˍ ꓡꓳ꓿ ꓖꓳ ꓡꓱ ꓢꓲ ꓠꓬꓲ ꓪꓰ ꓤ ꓖꓳ ꓢ ꓣꓳ ꓠꓬ ꓮ-ꓐ-ꓡ-ꓦ ꓔꓯ ꓐꓯˍ ꓡꓳ꓿ ꓠꓯꓸ ꓦꓬꓼ ꓕꓱ ꓕꓲ ꓝꓲꓸ ꓗꓪ ꓝꓮꓲ ꓕꓲ ꓧꓪꓹ ꓡ ꓥꓳ꓿ ꓖꓳ ꓕꓯ ꓠꓴ ꓤ ꓟꓶ ꓢ-ꓣ ꓠꓬ ꓤ ꓕꓲ ꓣꓳ ꓦꓵꓻ ꓡ ꓥꓳ ꓐꓰ ꓕꓱ ꓡꓱ ꓐꓯˍ ꓡꓳ꓿ ꓕꓱ ꓟ ꓔꓯ ꓣꓳ ꓛꓳꓽ ꓠꓬꓲ ꓠꓬ ꓪꓰ ꓤ ꓢ ꓣꓳ ꓔꓯ ꓖꓶ ꓤ ꓖꓶ ꓓꓳꓻˍ ꓟ ꓠꓬ ꓮꓽ ꓔꓳ ꓟꓽ ꓗꓷ ꓡꓰ꓿ ꓚꓵ ꓚꓵ ꓶꓼ ꓤ ꓫꓱꓹ ꓤ ꓘꓳꓹ ꓣꓴ ꓟꓶˍ ꓟ ꓗꓷ ꓡꓯꓼ ꓓꓴ ꓟ ꓥ ꓪ꓿ ꓪꓰ ꓤ ꓔꓯ ꓖꓶ ꓤ ꓖꓶ ꓓꓳ ꓠꓹ ꓟ ꓟꓸ ꓖꓶˍ ꓟ ꓥ ꓪ꓿ ꓕꓱ ꓟ ꓪꓰ ꓤ ꓢ ꓣꓳ ꓠꓬ ꓪꓴ-ꓢ ꓡꓰ ꓝꓲ ꓩꓴ ꓡ ꓟ ꓟꓴꓽ ꓗꓪ ꓝꓲ ꓓꓴ ꓐꓴ ꓥ ꓡꓳ ꓐꓯˍ ꓟ ꓔꓯ ꓥ ꓟꓲ ꓢꓲꓽ ꓫꓬ ꓕꓶꓽ ꓗꓪ ꓢꓷꓸ ꓪ ꓓꓽ ꓡꓳ꓿ ꓕꓲ ꓧꓪꓹ ꓙꓳˍ ꓕꓯ ꓦꓲ ꓢꓲ ꓒꓽ ꓦꓲ ꓢꓲ ꓟ ꓠꓬꓲꓽ ꓣꓳ ꓠꓬ ꓡꓯꓼ ꓒꓯꓹ ꓛꓳꓽ ꓖꓶ ꓢꓴ ꓠꓯꓸꓼ ꓗꓪ ꓙꓲ ꓢꓲ ꓡꓯꓼ ꓒꓯꓹ ꓛꓳꓽ ꓧꓪ ꓡꓳ꓿ ꓮ ꓡꓲꓳ ꓐꓯ ꓠꓬ ꓬꓲ ꓪꓽ ꓠꓬꓲꓽ ꓫꓵꓸ ꓠꓯꓸꓼ ꓗꓪ ꓤ ꓠꓱ ꓟꓶˍ ꓟ ꓟꓽ ꓙꓳˍ ꓟ ꓪꓴꓸ ꓠꓬꓲ ꓠꓲ ꓡꓯꓼ ꓒꓯꓹ ꓛꓳꓽ ꓧꓪ ꓟ ꓥ ꓪ꓿ ꓖꓳ ꓕꓯ ꓡꓯꓼ ꓒꓯꓹ ꓛꓳꓽ ꓖꓶ ꓢꓴ ꓡꓰ ꓮ ꓡꓲ ꓐꓯ ꓥ ꓐꓯ ꓠꓬ ꓠꓽ ꓫꓵꓸ ꓠꓯꓸꓼ ꓗꓪ ꓠꓬ ꓤ ꓠꓱ ꓪ ꓠꓹ ꓟ ꓬꓲ ꓚꓱꓹ ꓟꓽ ꓙꓳ ꓐꓷ꓿ ꓡꓯꓼ ꓒꓯꓹ ꓗꓪ ꓛꓳꓽ ꓥ ꓟꓲ ꓤ ꓠꓱ ꓪ ꓓꓴ ꓬꓲ ꓚꓱꓹ ꓟꓽ ꓙꓳ ꓐꓷ ꓐꓰ ꓕꓱ ꓡꓱ ꓐꓯˍ ꓡꓳ꓿ ꓖꓳ ꓡꓱ ꓢꓲ ꓠꓬꓲ ꓬꓲ ꓠꓬꓲꓽ ꓫꓵꓸ ꓠꓬ ꓮꓽ ꓘꓶꓸ ꓠꓲꓹ ꓟ ꓫꓸ ꓢꓷꓸ ꓡ ꓙꓳ꓿ ꓕꓲ ꓠꓬꓲ ꓙꓳˍ ꓕꓯ ꓪꓴ-ꓢ ꓟꓲꓽ ꓟꓯꓻ ꓢꓴ ꓕꓲ ꓣꓳ ꓠꓬ ꓙ ꓫꓱꓽ ꓙ ꓡꓰˍ ꓟ ꓔꓯ ꓟꓳꓻˍ ꓡꓳ꓿ ꓖꓳ ꓕꓯ ꓬꓲ ꓪꓽ ꓠꓬꓲꓽ ꓫꓵꓸ ꓠꓬ ꓬꓲ ꓪꓽ ꓦꓲ ꓘꓴꓽ ꓗꓪ ꓠꓽ ꓡ ꓠꓹ ꓟ ꓬꓲꓼ ꓔ ꓡ ꓠꓹ ꓟ ꓐꓱ ꓶ ꓐꓯˍ ꓡꓳ꓿ ꓖꓳ ꓡꓱ ꓢꓲ ꓠꓬꓲ ꓖꓳ ꓟ ꓪꓴ-ꓢ ꓟꓲꓽ ꓟꓯꓻ ꓢꓴ ꓥ ꓟꓲ ꓬꓲ ꓪꓽ ꓦꓲ ꓗꓪ ꓬꓲ ꓔ ꓬꓲ ꓠꓬꓲꓽ ꓫꓵꓸ ꓡꓰ ꓖꓶ ꓜꓽ ꓟ ꓔꓯ ꓜꓽ ꓡꓳ꓿ ꓟꓶ ꓜꓽ ꓟꓽ ꓡꓳꓹ ꓕꓯ ꓬꓲ ꓦꓲ ꓢꓲ ꓟ ꓠꓯꓸꓼ ꓗꓪ ꓖꓳ ꓓꓱ ꓠꓬꓲꓽ ꓔꓱꓹ ꓗꓷ ꓡꓰꓳ꓿ ꓖꓳ ꓕꓯ ꓬꓲ ꓠꓬꓲꓽ ꓫꓵꓸ ꓠꓬ ꓡꓯꓼ ꓒꓯꓹ ꓛꓳꓽ ꓒ ꓠꓯꓸꓼ ꓗꓪ ꓙꓰ ꓢꓲ ꓐꓯˍ ꓡꓳ꓿ ꓟꓸ ꓒꓽꓳ꓾ ꓠꓴ ꓐꓯˍ ꓟ ꓠꓬ ꓟꓽ ꓚꓬꓼ ꓐꓷ꓾ ꓟꓽ ꓔꓱꓹ ꓐꓷ꓿ ꓥꓪ ꓠꓬꓲꓽ ꓫꓵꓸ ꓠꓬ ꓜꓽ ꓠꓴ ꓪ ꓠꓹ ꓟ ꓬꓲ ꓚꓱꓹ ꓟꓽ ꓙꓳ ꓐꓰ ꓕꓱ ꓡꓱ ꓐꓯ ꓔ ꓟ ꓥ ꓡꓳ꓿ ꓖꓳ ꓡꓱ ꓥ ꓟꓲ ꓠꓬꓲꓸ ꓠꓬꓲ ꓥꓪ ꓦꓲ ꓢꓲ ꓟ ꓠꓬ ꓖꓳ ꓓꓱ ꓠꓬꓲꓽ ꓔꓱꓹ ꓗꓷ ꓡꓰꓳ ꓐꓰ ꓕꓱ ꓡꓱ ꓐꓯˍ ꓡꓳ꓿ ꓖꓳ ꓕꓯ ꓡꓯꓼ ꓒꓯꓹ ꓛꓳꓽ ꓒ ꓡꓰ ꓬꓲ ꓠꓬꓲꓽ ꓫꓵꓸ ꓔꓯ ꓝꓮꓲ ꓕꓲ ꓧꓪꓹ ꓛꓳꓽ ꓖꓶˍ ꓡꓳ꓿ ꓖꓳ ꓡꓱ ꓢꓲ ꓟꓸ ꓒ ꓡꓰ ꓮ ꓡꓲ ꓐꓯˍ ꓥ ꓐꓯˍ ꓠꓬ꓾ ꓚꓵ ꓚꓵ ꓠꓽ ꓫꓵꓸ ꓠꓯꓸꓼ ꓗꓪ ꓠꓬ ꓜꓽ ꓠꓴ ꓪ ꓠꓹ ꓟ ꓬꓲ ꓚꓱꓹ ꓟꓽ ꓙꓳ꓿ ꓖꓳ ꓡꓱ ꓥ ꓟꓲ ꓠꓽ ꓫꓵꓸ ꓠꓬ ꓪꓴ-ꓢ ꓟꓬꓱꓽ ꓟꓰ ꓢꓴ ꓔꓯ ꓖꓶ ꓜꓽ ꓖꓶ ꓓꓳ ꓬꓲꓻ ꓙ ꓔ ꓚˍ ꓟ ꓪꓴꓸ ꓠꓬꓲ ꓠꓲ ꓜꓽ ꓠꓴ ꓪ ꓡꓰ ꓫꓵꓽ ꓢꓲ ꓥ ꓐꓰ ꓕꓱ ꓡꓱ ꓐꓯˍ ꓡꓳ꓿ ꓖꓳ ꓟ ꓑꓶꓸ ꓓꓴ ꓠꓲ ꓮ-ꓐ-ꓡ-ꓦ ꓚ ꓟꓲꓽˍ ꓐꓰ ꓕꓱ ꓠꓬꓲꓽ ꓣꓳ ꓚ ꓟꓲꓽ ꓔꓯ ꓛꓳꓽ ꓠꓬꓲ ꓠꓬ ꓪꓰ ꓤ ꓔꓯ ꓖꓶ ꓜꓽ ꓖꓶ ꓓꓳˍ ꓟ ꓟꓬꓽ ꓠꓬꓲ ꓐꓶꓸ ꓠꓬꓲ ꓪꓴ-ꓢ ꓟꓬꓱꓽ ꓟꓯꓻ ꓢꓴ ꓔꓯ ꓪꓴ-ꓢ ꓢꓲ ꓤ ꓐꓴ ꓔꓯ ꓖꓶ ꓜꓽ ꓖꓶ ꓓꓳˍ ꓟ ꓠꓬ ꓬꓲ ꓖꓳꓽ ꓟꓽ ꓗꓷ ꓡꓰ꓿ ꓪꓴ-ꓢ ꓶꓼ ꓤ ꓫꓱꓹ ꓤ ꓪꓴ-ꓢ ꓣꓱꓽ ꓛꓰ ꓡꓯꓼ ꓫꓴ ꓑꓯꓹ ꓟꓶˍ ꓟ ꓚꓱꓹ ꓥ ꓡꓳ ꓐꓯˍ ꓟ ꓔꓯ ꓡꓳꓸ ꓟꓳꓻ ꓪ ꓓꓽ ꓡꓳ꓿ ꓖꓳ ꓡꓱ ꓥ ꓟꓲ ꓢꓲ ꓒꓽ ꓬꓰ-ꓢꓴ ꓡꓰ ꓐꓯˍ ꓟ ꓠꓬ ꓡꓴꓽ ꓘꓹ ꓕꓶ 10 ꓕꓱ 38 ꓝꓲꓸ ꓗꓪ ꓐꓰ 42 ꓝꓲꓸ ꓗꓪ ꓮ ꓡꓲ ꓐꓯˍ ꓥ ꓐꓯˍ ꓠꓬ꓾ ꓬꓰ-ꓢꓴ ꓠꓬ ꓟ-ꓕ ꓐꓴ ꓦꓲ ꓗꓪ ꓓꓵꓽ ꓙꓰˍ ꓡꓳ꓿ ꓟ-ꓕ ꓥ ꓟꓲ ꓢꓲ ꓒꓽ ꓬꓰ-ꓢꓴ ꓔꓯ ꓖꓶ ꓜꓽ ꓖꓶ ꓓꓳ ꓠꓹ ꓟ ꓙꓽ ꓖꓶˍ ꓡꓳ꓿ ꓖꓳ ꓡꓱ ꓥ ꓟꓲ ꓬꓲ ꓠꓬꓲ ꓟ ꓥ ꓟ ꓟ-ꓡꓲ ꓠꓬ ꓬꓲ ꓮꓸ ꓝꓲ ꓔꓯ ꓬꓲ ꓮꓽ ꓙꓵ ꓔꓯ ꓟ-ꓕ ꓔꓯ ꓬꓲꓻ ꓙ ꓔ ꓙˍ ꓟ ꓟꓽ ꓙꓳ꓿ ꓢꓲ ꓒꓽ ꓬꓰ-ꓢꓴ ꓛꓲ ꓔꓲ ꓗꓪ ꓠꓬꓲꓸ ꓠꓸ ꓢꓲ ꓢꓲ ꓒꓽ ꓬꓰ-ꓢꓴ ꓡꓰ ꓐꓯˍ ꓟ ꓐꓯ ꓘꓶꓽ ꓔꓯ ꓠ ꓠꓹ ꓔ ꓡꓳ꓿ ꓖꓳ ꓕꓯ ꓬꓲ ꓮꓸ ꓝꓲ ꓬꓲ ꓬꓸ ꓙꓵ ꓥ ꓟ ꓟ-ꓕ ꓡꓰ ꓢꓲ ꓒꓽ ꓬꓰ-ꓢꓴ ꓔꓯ ꓮ ꓡꓲ ꓐꓯˍ ꓥ ꓐꓯˍ ꓠꓬ꓾ ꓢꓲ ꓒꓽꓳ꓾ ꓥꓪ ꓠꓬꓲ ꓟ ꓕꓱ ꓟ ꓥꓪ ꓔꓯ ꓥꓪ ꓕꓲ ꓣꓳ ꓔꓯ ꓡꓰ ꓣꓱꓽ ꓙ ꓔꓬ ꓝꓲˍ ꓠꓬ ꓠꓴ ꓟꓽ ꓙꓽ ꓫꓸ ꓡ꓿ ꓖꓳ ꓡꓱ ꓠꓬꓲ ꓥꓪ ꓔꓯ ꓬꓲꓻ ꓙ ꓡ ꓝꓲ ꓐꓰ ꓢꓲ ꓒꓽ ꓬꓰ-ꓢꓴ ꓔꓯ ꓕꓱ ꓡꓱ ꓐꓯˍ ꓡꓳ꓿ ꓢꓲ ꓒꓽ ꓬꓰ-ꓢꓴ ꓡꓰ ꓒꓳꓹ ꓖꓶ ꓢꓲ꓾ ꓟ-ꓕ-ꓳ꓾ ꓟ-ꓕ-ꓳ꓾ ꓠꓴ ꓠꓬ ꓟꓬꓱꓽ ꓮꓽ ꓟꓬꓹ ꓟ ꓪꓴꓸ ꓠꓬꓲ ꓙꓽ ꓫꓸ ꓔꓬ ꓡꓳ꓿ ꓟꓽ ꓙꓳ ꓟꓽ ꓓ ꓟ ꓠꓽ ꓕꓲ ꓫꓬꓼ ꓡꓰ ꓙꓳˍ ꓡꓳ꓿ ꓟ-ꓡꓲ ꓠꓬ ꓙꓲˍ ꓟ ꓖꓳ ꓕꓲ ꓐꓱ ꓔꓯ ꓢꓲ ꓔ ꓠꓬꓲ ꓬꓲ ꓔꓯ ꓐꓰ ꓣꓳ ꓔꓯꓹ ꓙꓵ ꓟꓽ ꓓ ꓐꓰ ꓢꓲ ꓒꓽ ꓬꓰ-ꓢꓴ ꓡꓰ ꓕꓱ ꓡꓱ ꓐꓯˍ ꓡꓳ꓿ ꓥ ꓪ ꓮꓽ ꓢꓳꓸ ꓑꓸ ꓗꓪ ꓐꓯ ꓡꓳꓹ ꓬꓰˍ ꓟ ꓮꓸ ꓐꓽ ꓡ ꓦ ꓐꓰ ꓙꓽ ꓠꓴ ꓟꓽ ꓙꓳˍ ꓟ ꓕꓲ ꓦꓲ ꓢꓴ ꓐꓴ ꓚꓱꓽ ꓔꓯ ꓣꓳꓽ ꓑ ꓙꓽ ꓗꓷꓳ꓿ ꓬꓲ ꓪꓽ ꓠꓬ ꓟꓴꓽ ꓗꓪ ꓝꓲ ꓓꓴ ꓔꓯ ꓪꓴ-ꓢ ꓟꓬꓱꓽ ꓟꓯꓻ ꓢꓴ ꓔꓯ ꓖꓶ ꓤ ꓖꓶ ꓓꓳꓽˍ ꓟ ꓪꓴꓸ ꓠꓬꓲ ꓠꓲ ꓪꓴ-ꓢ ꓣꓱꓽ ꓛꓰ ꓔꓯ ꓪꓴ-ꓢ ꓡꓯꓼ ꓫꓴ ꓶꓼ ꓤ ꓫꓱꓹ ꓤ ꓔꓯ ꓑꓯꓹ ꓟꓶ ꓗꓷꓳ꓿ ꓤ ꓠꓱ ꓪ ꓠꓹ ꓟ ꓚꓱꓹ ꓟꓽ ꓙꓳˍ ꓥ ꓟꓲ ꓤ ꓠꓱ ꓑꓯꓹ ꓟꓶ ꓡꓰꓳ꓿ ꓖꓳ ꓟ ꓠꓬ ꓬꓲ ꓪꓽ ꓣꓱꓽ ꓙˍ ꓟ ꓥ ꓪ꓿ ꓖꓳ ꓡꓱ ꓥ ꓟꓲ ꓢꓲ ꓒꓽ ꓬꓰ-ꓢꓴ ꓡꓰ ꓟ-ꓕ ꓔꓯ ꓐꓯˍ ꓟ ꓠꓬ ꓢꓲ ꓒꓽ ꓬꓰ-ꓢꓴ ꓔꓯ ꓖꓶ ꓤ ꓖꓶ ꓓꓳ ꓠꓹ ꓟ ꓪꓰ ꓤ ꓔꓯ ꓘꓳꓹ ꓣꓴˍ ꓟ ꓟꓬꓱꓽ ꓓꓽ ꓟ ꓬꓰ ꓔꓬ ꓟ ꓟ-ꓕ ꓔꓯ ꓠꓬ ꓮ ꓡꓲ ꓐꓯˍ ꓥ ꓐꓯ ꓠꓬ ꓕꓱ ꓡꓰ ꓖꓶ ꓤ ꓖꓶ ꓓꓳ ꓠꓹ ꓟ ꓐꓰꓳ ꓙꓽ ꓫꓸ ꓔꓬ ꓡꓳ꓿ ꓖꓳ ꓡꓱ ꓥ ꓟꓲ ꓟꓽ ꓓ ꓬꓴˍ ꓚꓲˍ ꓟ ꓠꓬ ꓮꓸ ꓫꓵ ꓥ ꓐꓯ ꓠꓬ ꓪꓴ-ꓢ ꓐꓯ ꓘꓶꓽ ꓔꓯ ꓠ ꓠꓹ ꓠꓹ ꓟ ꓐꓰ ꓶ ꓥ ꓡꓳ ꓐꓰ ꓢꓲ ꓒꓽ ꓬꓰ-ꓢꓴ ꓡꓰ ꓕꓱ ꓡꓱ ꓐꓯˍ ꓡꓳ꓿ ꓕꓱ ꓟ ꓠꓬ ꓪꓴ-ꓢ ꓐꓯ ꓘꓶꓽ ꓮ ꓟꓬ ꓗꓪ ꓛꓲ ꓬꓴˍ ꓚꓲˍ ꓟ ꓪꓴ-ꓢ ꓐꓯ ꓘꓶꓽ ꓔꓯ ꓘꓳꓹ ꓣꓴˍ ꓟ ꓠꓬ ꓟꓬꓽ ꓠꓬꓲ ꓐꓶꓹ ꓠꓬꓲ ꓪꓴ-ꓢ ꓶꓼ ꓤ ꓫꓱꓹ ꓤ ꓪꓴ-ꓢ ꓣꓱꓽ ꓛꓰ ꓔꓯ ꓑꓯꓹ ꓟꓶ ꓠꓹ ꓟ ꓚꓱꓹ ꓥ ꓡꓳ ꓐꓯˍ ꓟ ꓔꓯ ꓢꓷꓸ ꓡꓰ ꓝꓲˍ ꓟ ꓥ ꓪ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓠꓬꓲ ꓣꓳ ꓪꓴ-ꓢ ꓣꓱꓽ ꓛꓰ ꓔꓯ ꓪꓴ-ꓢ ꓶꓼ ꓤ ꓫꓱꓹ ꓤ ꓔꓯ ꓑꓯꓹ ꓟꓶ ꓠꓹ ꓟ ꓠꓬ ꓣꓳ ꓪꓰ ꓤ ꓔꓯ ꓥ ꓟꓲ ꓘꓳꓹ ꓣꓴ ꓗꓴꓸ ꓓ ꓥ꓿ ꓟꓬꓽ ꓠꓬꓲ ꓐꓶꓹ ꓠꓬꓲ ꓪꓴ-ꓢ ꓟꓬꓱꓽ ꓟꓯꓻ ꓢꓴ ꓔꓯ ꓘꓳꓹ ꓣꓴ ꓗꓴꓸ ꓓ ꓥ ꓐꓯˍ ꓟ ꓣꓳ ꓔꓯ ꓟꓸ ꓖꓶ ꓡ ꓟ ꓥ ꓪ꓿ ꓖꓳ ꓡꓱ ꓥ ꓟꓲ ꓖꓳ ꓟ ꓓꓯꓽ ꓢꓲ ꓗꓪ ꓬꓴˍ ꓚꓲˍ ꓟ ꓠꓬ ꓪꓴ-ꓢ ꓐꓯ ꓘꓶꓽ ꓥ ꓡꓳ꓿ ꓪꓴ-ꓢ ꓐꓯ ꓘꓶꓽ ꓔꓯ ꓮ ꓕꓯꓽ ꓥ ꓟꓲ ꓣꓳ ꓒꓵꓽ ꓢꓲ ꓠ ꓠꓹ ꓔ ꓠꓬ ꓚꓵ ꓚꓵ ꓣꓳ ꓠꓯꓸꓼ ꓗꓪ ꓪ ꓜꓲ ꓪꓴ-ꓢ ꓶꓼ ꓤ ꓫꓱꓹ ꓤ ꓡꓰ ꓟꓽ ꓞꓲ ꓗꓸ ꓛꓲ ꓢꓲ ꓡꓲ ꓟ ꓠꓲꓹ ꓫꓸ ꓟꓬ ꓫꓸ ꓓꓴ ꓮꓽ ꓙꓵ ꓗꓪ ꓐꓰ ꓙꓽ ꓫꓸ ꓓꓴ ꓮꓽ ꓙꓵ ꓗꓪ ꓐꓰ ꓡꓲ ꓙꓬ ꓟ ꓔꓯ ꓑꓯꓹ ꓟꓶ ꓡ ꓓꓴ ꓥꓳ ꓐꓯˍ ꓟ ꓔꓯ ꓠꓬꓲꓸ ꓠꓬꓲ ꓣꓳ ꓔꓯ ꓟꓸ ꓖꓶ ꓡ ꓟ ꓥ ꓪ꓿ ꓪꓴ-ꓢ ꓠꓴ ꓪꓽ ꓔꓯ ꓶꓼ ꓟꓴ ꓙꓱ